ꓮꓽ ꓞꓲ ꓔꓯ ꓧꓪ ꓧꓪ ꓠꓬꓲꓸ ꓠꓬꓲ ꓥ ꓟꓲ ꓣꓳ ꓡꓯꓼ ꓫꓵ ꓔꓲ ꓢꓳ ꓠꓴ ꓡꓯ ꓟꓲ ꓟꓲ ꓢꓳ ꓣꓳ ꓓꓴ ꓠꓽ ꓠꓲ ꓓꓯꓽ ꓕꓱ ꓟ ꓐꓰ ꓐꓯˍ ꓟ ꓕꓱ ꓕꓲ ꓘꓶꓽ ꓔꓯ ꓣꓳ ꓢꓳ ꓣꓳ ꓠꓴ ꓡꓰ ꓥꓳ ꓠꓯ꓿ ꓕꓱ ꓟ ꓠꓽ ꓠꓲ ꓮꓽ ꓘꓶꓸ ꓢ ꓫꓵꓽ ꓫꓸ ꓕꓱ ꓘꓶꓽ ꓓꓴ ꓓꓴ ꓙ ꓗꓹ ꓟ ꓐꓳ ꓔ ꓥ꓿ ꓖꓳ ꓡꓱ ꓠꓬꓲ ꓣꓳ ꓢꓳ ꓣꓳ ꓠꓴ ꓡꓯ꓿ ꓬꓲ ꓪꓴꓸ ꓕꓲ ꓘꓶꓽ ꓗꓪ What is this? ꓕꓱ ꓟ ꓮꓸ ꓫꓵ ꓥ ꓡ? This is my brother. ꓕꓱ ꓟ ꓠꓬ ꓥꓪ ꓠꓬꓲ ꓜꓽ ꓥ ꓡꓳ꓿ Is this love? ꓕꓱ ꓟ ꓠꓵ ꓠꓲꓹ ꓥ ꓡ? This is my house. ꓕꓱ ꓟ ꓠꓬ ꓥꓪ ꓦꓲ ꓥ ꓡꓳ꓿ Can I eat this? ꓕꓱ ꓟ ꓥꓪ ꓜꓽ ꓐ ꓡ ꓡ? Listen to this. ꓕꓱ ꓟ ꓔꓯ ꓠ ꓠꓹ꓿ This is my book. ꓕꓱ ꓟ ꓠꓬ ꓥꓪ ꓕꓳ ꓶ ꓥ ꓡꓳ꓿ Who broke this? ꓕꓱ ꓟ ꓮꓽ ꓟ ꓡꓰ ꓘꓱꓹ ꓗꓷ ꓝꓲˍ ꓡ? ꓥ ꓠꓬ ꓕꓱ ꓟ ꓮꓽ ꓟ ꓡꓰ ꓐꓶꓽ ꓡꓰ ꓝꓲˍ ꓡ ꓐꓰ ꓐꓯˍ ꓟ ꓥ ꓪ꓿ This is good. ꓕꓱ ꓟ ꓠꓬ ꓙꓲˍ ꓡꓳ꓿ This is book. ꓕꓱ ꓟ ꓠꓬ ꓕꓳ ꓶ ꓥ ꓡꓳ꓿ This book is old. ꓕꓳ ꓶ ꓕꓱ ꓟ ꓠꓬ ꓬꓲ ꓡꓵ ꓥ ꓡꓳ꓿ ꓥꓳ ꓠꓯ ꓬꓲ ꓡꓵ ꓮꓽ ꓟꓯꓹ ꓘꓳ ꓡꓳ ꓫꓵ ꓥꓳ ꓠꓯ ꓕꓳ ꓶ ꓑꓶ ꓥꓳ ꓟ ꓔꓯ ꓠꓲ old ꓥꓳ ꓠꓯ ꓪꓴꓸ ꓡꓰ ꓐꓯˍ ꓥꓳ꓿ Is this good? ꓕꓱ ꓟ ꓙꓲˍ ꓡ? I love this photo. ꓐꓬꓱꓽ ꓕꓱ ꓟ ꓙꓱꓽ ꓕꓱ ꓟ ꓥꓪ ꓠꓲꓹ ꓠꓵˍ ꓡꓳ꓿ ꓥ ꓠꓬꓲ ꓠꓲꓹ ꓫꓵˍ ꓡꓳ ꓐꓯˍ ꓟ ꓥ ꓪ꓿ Is this your bike? ꓕꓱ ꓟ ꓠꓴ ꓢꓯꓼ ꓗꓷ ꓥ ꓠꓬꓲ ꓠꓴ ꓟꓳꓻ ꓓꓴ ꓒꓵꓽ ꓥ ꓡ ꓐꓯ ꓐꓯˍ ꓟ ꓥ ꓪ꓿ This book is mine. ꓕꓳ ꓶ ꓕꓱ ꓟ ꓥꓪ ꓔꓯ ꓥ ꓡꓳ꓿ Is this book is yours? ꓕꓳ ꓶ ꓕꓱ ꓟ ꓠꓴ ꓔꓯ ꓥ ꓡ? Is this book is yours? ꓕꓳ ꓶ ꓕꓱ ꓟ ꓠꓴ ꓔꓯ ꓥ ꓡ? This is delicious. ꓕꓱ ꓟ ꓘꓶꓸ ꓜꓽ ꓟꓬꓽˍ ꓡꓳ꓿ ꓥ ꓠꓬ ꓜꓽ ꓟꓬꓽˍ ꓡꓳ ꓥꓳ ꓠꓬ ꓘꓶꓸ ꓢꓪꓸˍ ꓡꓳ ꓐꓯˍ ꓟ ꓥ ꓪ꓿ I wrote this book. ꓕꓳ ꓶ ꓕꓱ ꓟ ꓥꓪ ꓡꓰ ꓐꓳ ꓔ ꓡꓳ꓿ This is my car. ꓕꓱ ꓟ ꓠꓬ ꓥꓪ ꓟꓳꓻ ꓓꓳ ꓥ ꓡꓳ꓿ This book is yours. ꓕꓳ ꓶ ꓕꓱ ꓟ ꓠꓬ ꓠꓴ ꓔꓯ ꓥ ꓡꓳ꓿ This is a hospital. ꓕꓱ ꓟ ꓠꓬ ꓠꓯ ꓞꓲ ꓦꓲ ꓕꓲ ꓦꓲ ꓥ ꓡꓳ꓿ ꓠꓯ ꓞꓲ ꓦꓲ ꓥ ꓡꓳ ꓐꓰ ꓥꓳ ꓠꓯ꓿ This is our village. ꓕꓱ ꓟ ꓠꓬ ꓥꓪ ꓠꓴ ꓞꓳ ꓘꓹ ꓥ ꓡꓳ꓿ This is my parents. ꓕꓱ ꓟ ꓠꓬ ꓥꓪ ꓮꓽ ꓐꓽ ꓮ ꓟ ꓥ ꓡꓳ꓿ This book is heavy. ꓕꓳ ꓶ ꓕꓱ ꓟ ꓠꓬ ꓡꓲꓽˍ ꓡꓳ꓿ ꓮꓽ ꓘꓶꓸ ꓡꓲꓽˍ ꓓꓴ ꓟ ꓥꓳ ꓠꓯ꓿ This is your book. ꓕꓱ ꓟ ꓠꓬ ꓠꓴ ꓕꓳ ꓶ ꓥ ꓡꓳ꓿ This is our kitchen. ꓕꓱ ꓟ ꓠꓬ ꓥꓪ ꓠꓴꓽ ꓜꓽ ꓚ ꓦꓲ ꓥ ꓡꓳ꓿ This story is true. ꓚ ꓟꓲꓽ ꓕꓱ ꓟ ꓠꓬ ꓔꓱꓹ ꓚꓵˍ ꓡꓳ꓿ This is all I know. ꓕꓱ ꓟ ꓮꓽ ꓙꓵ ꓠꓬ ꓥꓪ ꓢꓷꓸˍ ꓡꓳ꓿ This is my sister. ꓕꓱ ꓟ ꓠꓬ ꓥꓪ ꓠꓬꓲ ꓟ ꓥ ꓡꓳ꓿ This is an old book. ꓕꓳ ꓕꓱ ꓟ ꓠꓬ ꓬꓲ ꓡꓵ ꓕꓲ ꓑꓶ ꓥ ꓡꓳ꓿ ꓥ ꓠꓬ ꓬꓲ ꓡꓵ ꓕꓲ ꓑꓶ ꓥ ꓡꓳ ꓐꓯˍ ꓟ ꓥꓳ ꓠꓯ꓿ This is my son. ꓕꓱ ꓟ ꓠꓬ ꓥꓪ ꓜꓽ ꓥ ꓡꓳ꓿ This is my daughter. ꓕꓱ ꓟ ꓠꓬ ꓥꓪ ꓜꓽ ꓟꓶ ꓥ ꓡꓳ꓿ This is what I want. ꓕꓱ ꓟ ꓠꓬ ꓥꓪ ꓠꓲꓹ ꓫꓵˍ ꓟ ꓥ ꓡꓳ꓿ This is our home. ꓕꓱ ꓟ ꓠꓬ ꓥꓪ ꓠꓴꓽ ꓦꓲ ꓘꓴꓽ ꓥ ꓡꓳ꓿ This is a house. ꓕꓱ ꓟ ꓠꓬ ꓦꓲ ꓕꓲ ꓦꓲ ꓥ ꓡꓳ꓿ This dog is cute. ꓮꓸ ꓠꓽ ꓕꓱ ꓟ ꓠꓬ ꓡꓳꓸ ꓐꓲˍ ꓡꓳ꓿ This is my job. ꓕꓱ ꓟ ꓠꓬ ꓥꓪ ꓟꓲꓽ ꓥ ꓡꓳ꓿ This is your job. ꓕꓱ ꓟ ꓠꓬ ꓠꓴ ꓟꓲꓽ ꓥ ꓡꓳ꓿ ꓥ ꓠꓬ ꓠꓴ ꓟꓲꓽ ꓥꓳ ꓐꓯˍ ꓟ ꓥ ꓪꓽ ꓠꓯ꓿ This is small. ꓕꓱ ꓟ ꓠꓬ ꓣꓳ ꓣꓳ ꓤ ꓠꓲꓸ ꓠꓲꓸ ꓤ ꓥ ꓡꓳ꓿ This is my duty. ꓕꓱ ꓟ ꓠꓬ ꓥꓪ ꓬꓰ ꓠ ꓔ ꓟ ꓬꓰ ꓠꓹ ꓟ ꓟꓲꓽ ꓥꓳ ꓐꓯˍ ꓟ ꓥ ꓪꓽ ꓠꓯ꓿ This is bad. ꓕꓱ ꓟ ꓠꓬ ꓟꓽ ꓙꓲˍ ꓡꓳ꓿ This is big. ꓕꓱ ꓟ ꓠꓬ ꓪꓴꓽˍ ꓡꓳ꓿ ꓮꓽ ꓘꓶꓸ ꓪꓴꓽˍ ꓓꓴ ꓟ ꓥ ꓠꓯ꓿ This one is good. ꓕꓱ ꓕꓲ ꓟ ꓟ ꓙꓲˍ ꓡꓳ꓿ This watch is good. ꓠꓻ ꓡꓰ ꓕꓱ ꓟ ꓙꓲˍ ꓡꓳ꓿ This is good to learn English. ꓕꓱ ꓟ ꓠꓬ ꓧꓪꓽ ꓒꓴ ꓥꓳ ꓢꓴ ꓠꓹ ꓟ ꓙꓲˍ ꓡꓳ꓿ This is good to share others. ꓕꓱ ꓟ ꓠꓬ ꓠꓱꓸ ꓐꓯꓼ ꓔꓯ ꓐꓱ ꓖꓶˍ ꓟ ꓠꓬ ꓙꓲˍ ꓡꓳ꓿ Thank you for this. ꓕꓱ ꓟ ꓑꓶꓸ ꓓꓴ ꓫꓸ ꓟꓳˍ꓿ ꓧꓪ ꓧꓪ ꓮꓽ ꓙꓵ ꓢꓲ ꓔꓯ ꓕꓱ ꓟ ꓡꓰ ꓐꓰ ꓗꓹ ꓟ ꓟꓬꓽ ꓠꓬꓲ ꓢꓴ ꓠꓲꓹ ꓫꓵ ꓢꓴ ꓠꓽ ꓠꓲꓹ ꓕꓱ ꓑꓯꓹ ꓛꓲ ꓟꓲ ꓐꓳ ꓦ ꓓꓴ ꓟ ꓬꓲ ꓟꓶꓽ ꓗꓪ ꓩꓴ ꓡꓳ ꓐꓳ ꓦ ꓓꓴ ꓕꓱ ꓕꓲ ꓟ ꓟ ꓔꓯ ꓠꓬꓲ ꓪꓯꓼ ꓝꓲ ꓖꓳ ꓢꓴ ꓠꓬꓲ ꓮꓳ ꓟ ꓗꓪ ꓠꓬꓲ ꓓꓽ ꓠꓲ ꓥꓪ ꓠꓲ ꓕꓲ ꓟ ꓡꓰ ꓕꓲ ꓟ ꓗꓷ ꓩꓴ ꓡ ꓟ ꓙꓵꓽ ꓠꓴ ꓪꓽ ꓛꓳ ꓪ ꓡ ꓥꓳ꓿ ꓧꓪ ꓧꓪ꓿